ꓟ ꓗꓪ ꓙꓳ ꓬꓰ-ꓢꓴ ꓢꓲ ꓤ ꓪꓴ-ꓢ ꓤ ꓠꓬꓲ ꓟꓴꓽ ꓗꓪ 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 ꓧꓳꓽ ꓓꓵ ꓙꓰ ꓢꓴ ꓟꓬꓽ ꓡ ꓠꓹ ꓟ ꓣꓳ ꓘꓴ ꓓꓳ ꓞꓳ ꓐꓳ ꓕꓲ ꓣꓳ ꓡꓰ ꓕꓲ ꓣꓳ ꓟꓲ ꓠꓯ ꓠꓬꓲ ꓟꓳ ꓓꓴ ꓟꓲ ꓠꓯ ꓞꓼ ꓐꓳ ꓬꓲ ꓐ ꓡ ꓝꓲ ꓡꓯ ꓐꓯ ꓓꓴ ꓟ ꓥꓳ꓿ ꓪꓴꓸ ꓟ ꓘꓴ ꓓꓳ ꓦ ꓟꓲ ꓡꓰ ꓢꓲ ꓠꓬꓲ ꓟꓲ ꓢꓲꓽ ꓫꓬ ꓕꓳ ꓕꓲ ꓟ ꓠꓬ ꓢꓲꓽ ꓫꓬ ꓕꓳ ꓕꓲ ꓟ ꓬꓲ ꓢꓲ ꓠꓬꓲ ꓟꓲ ꓣꓳ ꓢꓯꓼ ꓗꓷ ꓡꓯ ꓧꓳ ꓗꓷ ꓟ ꓠꓬ ꓕꓲ ꓫꓵ ꓮꓸ ꓫꓵ ꓟꓲ ꓬꓲ ꓐ ꓡ ꓢꓴ ꓪꓴ-ꓢ ꓥ ꓐꓯ ꓓꓴ ꓟ ꓥ ꓪꓴ-ꓢ ꓥꓳ ꓐꓯ ꓓꓴ ꓟ ꓠꓬꓲ ꓫꓵ ꓕꓲ ꓫꓵ ꓪꓴ-ꓢ ꓥ ꓠꓬ ꓪꓴ-ꓢ ꓗꓪ ꓐꓰ ꓡꓻ ꓟ ꓔꓯ ꓟꓳꓸ ꓛꓳꓽ ꓢꓲ ꓣꓳ ꓢꓯꓼ ꓕꓯ ꓟ ꓙꓬ ꓖꓴ ꓕꓯ ꓟ ꓡꓯ ꓠꓬꓲ ꓣꓳ ꓓꓰ ꓟ ꓝꓲ ꓮ ꓠꓱ ꓟ ꓦꓬꓼ ꓠꓬꓲ ꓗꓪ ꓐꓰ ꓢꓲꓽ ꓫꓬ ꓠꓬꓲ ꓪꓴꓸ ꓡꓰ ꓫꓬꓹ ꓔ ꓟ ꓔꓯ ꓟꓳꓻ ꓥꓳ꓿ ꓥ ꓥ ꓪꓴꓸ ꓟ ꓑꓶꓸ ꓓꓴ ꓒꓴ ꓑꓳꓸ ꓫꓵꓽ ꓕꓲ ꓫꓵꓽ ꓕꓲ ꓫꓵꓽ ꓑꓳꓸ ꓫꓵꓽ ꓔꓯ ꓐꓯ ꓧꓪꓹ ꓕꓽ ꓐꓯ ꓧꓳ ꓫꓵꓽ ꓟꓽ ꓙꓳ ꓐꓯ ꓫꓵꓽ ꓥ ꓥ ꓐꓯ ꓧꓳ ꓫꓵꓽ ꓟꓽ ꓙꓳ ꓠꓴ ꓗꓳꓹ ꓧꓳ ꓡꓰ ꓟꓽ ꓪ ꓥ ꓥ ꓕꓱ ꓟ ꓑꓶꓸ ꓓꓴ ꓠꓬꓲ ꓫꓵꓽ ꓕꓲ ꓫꓵꓽ ꓟ ꓡꓯ ꓠꓬꓲ ꓣꓳ ꓢꓯꓼ ꓕꓱ